ꓮꓽ ꓙꓵ ꓢꓴ ꓔꓯ ꓧꓪ ꓧꓪ꓿ ꓠꓬꓲꓸ ꓠꓬꓲ ꓙꓵꓻ ꓠꓲꓹ ꓚꓱꓹ ꓒꓶꓻ ꓟꓸ ꓖꓶˍ ꓟ ꓚꓴ ꓗꓪ ꓐꓰ ꓢꓲꓽ ꓫꓬ ꓕꓳ ꓶ ꓚꓴ ꓔꓯ ꓐꓯ ꓟꓴ ꓖꓶ ꓩꓴ ꓡ ꓥꓳ꓿ ꓢꓲꓽ ꓫꓬ ꓕꓳ ꓶ ꓐꓯ ꓟ ꓠꓬ ꓠꓱꓸ ꓐꓯꓼ ꓕꓳ ꓶˍ ꓡꓰ ꓐꓰ ꓟꓽ ꓥ꓿ ꓕꓱ ꓟ ꓮꓽ ꓙꓵ ꓠꓽ ꓪꓴ-ꓢ ꓟꓸ ꓟꓲ ꓥ ꓢꓲ ꓠꓬꓲ ꓪꓴ-ꓢ ꓣꓳ ꓔꓯ ꓮ ꓟꓬꓹ ꓞꓲ ꓠꓲꓹ ꓠꓵˍ ꓟ ꓚꓴ ꓥ ꓡꓳ꓿ ꓮ ꓟꓶ ꓣꓳ ꓠꓬ ꓕꓱ ꓡꓱ ꓓꓵꓽ ꓙꓽ ꓗꓴˍ ꓡꓳ꓿ ꓢꓲꓽ ꓫꓬ ꓕꓳ ꓶ ꓐꓯ ꓟ ꓠꓽ ꓠꓱꓸ ꓐꓯꓼ ꓕꓳ ꓶ ꓑꓶ ꓕꓯ ꓢꓲ ꓮꓽ ꓘꓶꓸ ꓪꓴꓽ ꓓꓲꓸˍ ꓟ ꓥ ꓢꓲ ꓠꓬꓲ ꓟꓽ ꓓ ꓫꓵˍ ꓟ ꓙꓵꓽ ꓗ ꓐꓴ ꓔꓯ ꓮꓽ ꓫꓵꓸ ꓫꓵ ꓐꓳ ꓔ ꓟ ꓬꓲ ꓟꓬꓱ ꓮꓽ ꓟꓬꓹ ꓐꓳ ꓔ ꓟ ꓥ ꓡꓳ ꓐꓰ ꓓꓵꓽ ꓙꓽˍ ꓟ ꓟꓲ ꓙꓳˍ ꓥꓳ꓿ ꓗꓳ ꓡꓱ ꓠꓽ ꓟꓽ ꓥ꓿ ꓝꓮꓲ ꓠꓬ ꓪꓴ-ꓢ ꓙꓵꓽ ꓗ ꓔꓯ ꓮ ꓕꓯꓽˍ ꓟꓲ ꓠꓻ ꓡꓳꓸ ꓞꓳ ꓒꓵꓽˍ ꓟ ꓐꓲ ꓜꓲꓽˍ ꓟ ꓞꓳ ꓤ ꓕꓲ ꓜꓴ ꓟꓸ ꓟꓲ ꓔꓯ ꓡꓰ ꓐꓳ ꓔ ꓟ ꓥ ꓡꓳ ꓐꓰˍ ꓟꓲ ꓓꓵꓽ ꓙꓽ ꓟꓶ ꓗꓪ ꓡꓳ꓿ ꓚꓵ ꓚꓵ ꓢꓲꓽ ꓫꓬ ꓕꓳ ꓶ ꓠꓽ ꓝꓸ ꓟꓲ ꓐꓴ ꓥꓳꓽ ꓚꓱ ꓕꓳ ꓶ ꓐꓰ ꓟꓴꓽ ꓗꓪ ꓮꓽ ꓙꓵ ꓔꓯ ꓐꓳ ꓔ ꓟ ꓪꓴꓽ ꓓꓲꓸˍ ꓟ ꓕꓲ ꓟꓽ ꓟ ꓟꓸ ꓟꓲ ꓕꓳ ꓶ ꓥ ꓡꓳ꓿ ꓝꓮꓲ ꓕꓳ ꓶ ꓗꓪ ꓓꓻˍ ꓟ ꓮꓽ ꓙꓵ ꓠꓬ ꓔꓱꓹˍ ꓟ ꓥ ꓡꓳ꓿ ꓮꓽ ꓔꓳ ꓔꓳ ꓐꓳ ꓔ ꓟ ꓕꓲ ꓛꓬ ꓟꓲ ꓟꓽ ꓙꓳ꓿ ꓪꓴ-ꓢ ꓠꓬ ꓟꓲ ꓠꓯ ꓕꓲ ꓟ ꓡꓱꓸ ꓐꓰ ꓟꓲ ꓠꓯ ꓗꓪ ꓙꓳˍ ꓟ ꓮꓽ ꓙꓵ ꓔꓯ ꓮ ꓡꓲ ꓐꓰ ꓚꓰꓼ ꓔ ꓟ ꓝꓮꓲ ꓠꓬ ꓪꓴ-ꓢ ꓬꓲ ꓤ ꓔꓲ ꓬꓰ-ꓢꓴ ꓙꓲ-ꓢꓴ ꓚꓴ ꓔꓯ ꓐꓳ ꓔ ꓟ ꓥ ꓡꓳ꓿ ꓕꓱ ꓟ ꓘꓴꓽ ꓗꓪ ꓞꓳ ꓫꓵꓽ ꓞꓳ ꓙꓰ ꓮꓽ ꓟꓬꓹ ꓡꓰ ꓟꓸ ꓟꓲ ꓚ ꓟꓲ ꓮꓽ ꓟꓬꓹ ꓔꓯ ꓐꓳ ꓔ ꓟ ꓙꓳˍ ꓡꓳ꓿ ꓖꓳ ꓡꓱ ꓥ ꓟꓲ ꓢꓲꓽ ꓫꓬ ꓕꓳ ꓶ ꓐꓰ ꓗꓴꓸ ꓜꓲꓽ ꓙꓳ ꓢꓲ ꓠꓬꓲ ꓓꓵꓽ ꓙꓽ ꓟꓶ ꓓꓴ ꓓꓵꓽ ꓙꓽ ꓮ ꓡꓲ ꓓꓴ ꓕꓲ ꓫꓵꓽ ꓠꓬ ꓢꓲꓽ ꓫꓬ ꓕꓳ ꓶ ꓗꓪ ꓟ ꓟꓸ ꓟꓲ ꓚ ꓟꓲ ꓮꓽ ꓙꓵ ꓠꓬ ꓪꓴ-ꓢ ꓗꓪ ꓐꓰ ꓡꓰ ꓡꓻˍ ꓟ ꓥ ꓡꓳ꓿ ꓢꓲꓽ ꓫꓬ ꓕꓳ ꓶ ꓬꓲ ꓪꓴꓸ ꓕꓲ ꓕꓱ ꓟ ꓔꓯ ꓘꓶꓽ ꓫꓵꓽ ꓡꓱ ꓐꓰ ꓐꓯ ꓟ ꓥ ꓡꓳ꓿ ꓘꓶꓽ ꓫꓵꓽ ꓡꓱ ꓗꓪ ꓠꓬ ꓪꓴ-ꓢ ꓬꓲ ꓑ ꓫꓬꓼ ꓐꓴ ꓥ ꓟ ꓬꓲ-ꓢꓷ-ꓡꓰ-ꓡ ꓞꓳ ꓐꓴ ꓚꓴ ꓔꓯ ꓟꓳꓻ ꓪ ꓓꓻˍ ꓡꓳ꓿ ꓬꓲ-ꓢꓷ-ꓡꓰ ꓞꓳ ꓫꓵꓽ ꓐꓴ ꓗꓪ ꓐꓰ ꓟꓲ ꓠꓯ ꓔꓯ ꓪꓴ-ꓢ ꓠꓬꓲ ꓙ ꓡꓳꓸ ꓙ ꓥꓳ ꓐꓰ ꓪꓴ-ꓢ ꓡꓰ ꓐꓯ ꓔ ꓡꓳ꓿ ꓐꓯ ꓘꓶꓽ ꓖꓳ ꓟ ꓐꓲ ꓡ ꓠꓹ ꓟ ꓐꓱ ꓶ ꓬꓲ-ꓢꓷ-ꓡꓰ ꓐꓴ ꓞꓳ ꓠꓹ ꓟ ꓙꓵꓽ ꓗ ꓐꓴ ꓔꓯ ꓟꓲ ꓬꓲ ꓪꓽ ꓐꓱ ꓶ ꓖꓶ ꓗꓷꓳ꓿ ꓕꓱ ꓟ ꓠꓬ ꓬꓲ-ꓢꓷ-ꓡꓰ-ꓡ ꓞꓳ ꓐꓴ ꓠꓱꓸ ꓐꓯꓼ ꓞꓳ ꓫꓵꓽ ꓐꓴ ꓐꓰ ꓟꓽ ꓫꓱꓸ ꓟ ꓥ ꓡꓳ꓿ ꓬꓲ ꓪꓽ ꓐꓴ ꓠꓬ ꓠꓱꓸ ꓐꓯꓼ ꓞꓳ ꓫꓵꓽ ꓐꓴ ꓔꓯ ꓘꓳ ꓣꓴˍ ꓟ ꓡꓰ ꓟꓽ ꓞꓲ ꓕꓲ ꓣꓳ ꓞꓳ ꓕꓲ ꓣꓳ ꓝꓴꓲ ꓗ ꓖꓶ ꓢꓲ ꓠꓬꓲ ꓠꓲꓹ ꓠꓵ ꓞꓳ ꓒꓵꓽ ꓡꓯꓽ ꓘꓳˍ ꓟ ꓚꓱꓹ ꓗꓪ ꓐꓰ ꓞꓳ ꓙꓳ ꓔꓬ ꓠꓹ ꓟ ꓥ ꓡꓳ꓿ ꓮ ꓡꓲ ꓫꓵꓽ ꓕꓲ ꓣꓳ ꓥ ꓟꓲ ꓙꓵꓽ ꓗ ꓮꓽ ꓙꓵ ꓔꓯ ꓗ ꓞꓳ ꓟꓽ ꓐ ꓡ ꓟ ꓠꓬ ꓬꓲꓻ ꓫꓸ ꓓꓴ ꓕꓲ ꓟ ꓥ ꓡꓳ꓿ ꓕꓱ ꓟ ꓔꓯ ꓢꓲꓽ ꓫꓬ ꓕꓳ ꓶ ꓔꓱꓹ ꓫꓵ ꓗꓪ ꓟꓸ ꓖꓶ ꓔ ꓟ ꓙꓳˍ ꓡꓳ꓿ ꓞꓳ ꓤ ꓐꓴ ꓠꓬ ꓬꓲ ꓪꓽ ꓐ ꓡ ꓕ ꓑꓳ ꓙꓵꓽ ꓗ ꓔꓯ ꓞꓳ ꓠꓹ ꓟ ꓢꓯꓼ ꓕꓵꓼ ꓔꓬ ꓥ ꓟꓲ ꓥꓳꓽ ꓡꓰ ꓓꓴ ꓔꓯ ꓝꓸ ꓢꓲ ꓬꓰ ꓔꓬ ꓖꓴˍ ꓟ ꓥ ꓡꓳ꓿ ꓖꓳ ꓡꓱ ꓥꓶˍ ꓟ ꓥꓳꓽ ꓡꓰˍ ꓟ ꓚꓴ ꓔꓯ ꓬꓰ ꓔꓬ ꓕ ꓑꓳ ꓪꓴ-ꓢ ꓠꓬ ꓬꓲ ꓪꓽ ꓔꓯ ꓗ ꓖꓶ ꓗꓷ ꓢꓲ ꓠꓬꓲ ꓪꓴ-ꓢ ꓠꓬ ꓮ ꓡꓲ ꓫꓵꓽ ꓕꓲ ꓣꓳ ꓥ ꓟ ꓟꓳꓸ ꓖꓶ ꓡ ꓢꓴ ꓪ ꓔꓲ ꓕꓲ ꓣꓳ ꓙꓵꓽ ꓗ ꓮꓽ ꓙꓵ ꓔꓯ ꓞꓳꓹˍ ꓟ ꓙꓳ ꓢꓲ ꓒꓽ ꓕꓲ ꓣꓳ ꓞꓲ ꓡ ꓥꓳ ꓐꓰ ꓪꓴ-ꓢ ꓡꓰ ꓪꓵꓼ ꓘꓶꓽ ꓖꓶ ꓗꓷꓳ꓿ ꓖꓳ ꓡꓱ ꓠꓬꓲ ꓬꓲ-ꓢꓷ-ꓡꓰ ꓐꓴ ꓠꓬ ꓙꓳ ꓢꓲ ꓒꓽ ꓥ ꓟ ꓪ ꓔꓲ ꓔꓯ ꓮꓽ ꓟꓬꓹ ꓘꓳꓼ ꓡꓳꓸ ꓠꓬꓲ ꓗꓷꓳ꓿ ꓖꓳ ꓡꓱ ꓡꓳꓸ ꓠꓬ ꓔꓬ ꓟ ꓙꓵꓹ ꓗꓪ ꓬꓲ-ꓢꓷ-ꓡꓰ ꓐꓴ ꓔꓯ ꓜꓲꓻˍ ꓟ ꓪ ꓔꓲ ꓥꓶˍ ꓟ ꓪ ꓔꓲ ꓮꓽ ꓟꓬꓹ ꓙꓳ ꓡꓰꓳ꓿ ꓕꓲ ꓗ ꓕꓲ ꓧꓪ ꓪ ꓔꓲ ꓐꓴ ꓠꓬ ꓪꓴ-ꓢ ꓔꓯ ꓟꓲ ꓡꓲ ꓗꓷ ꓢꓲ ꓠꓱꓸ ꓐꓯꓼ ꓢꓲ ꓐꓴ ꓔꓯ ꓦ ꓡꓱ ꓪꓴꓸ ꓓꓵ ꓕꓱˍ ꓡꓳ꓿ ꓕꓲ ꓗ ꓕꓲ ꓧꓪ ꓗꓪ ꓠꓬ ꓬꓲ-ꓢꓷ-ꓡꓰ ꓗꓴꓷꓼ ꓔꓯ ꓑꓶꓽ ꓞꓳ ꓐꓴ ꓡꓰ ꓣꓳ ꓔꓯ ꓚꓬꓹ ꓟ ꓟꓶ ꓗꓷꓳ꓿ ꓪꓴ-ꓢ ꓡꓰ ꓬꓰ ꓗꓷ ꓟ ꓓꓵꓽ ꓙꓽ ꓟꓶ ꓓꓴ ꓟꓬꓱꓽ ꓮꓽ ꓙꓵ ꓔꓯ ꓘꓶꓽ ꓫꓵꓽ ꓡꓱ ꓗꓪ ꓑꓳ ꓔ ꓡꓳ꓿ ꓔꓯ ꓥꓳꓽ ꓠꓬ ꓮꓽ ꓘꓶꓸ ꓞꓹ ꓟ ꓮꓸ ꓔꓳꓸ ꓘꓴꓽ ꓗꓪ ꓟ ꓞꓳ ꓡꓯꓸ ꓤ ꓢ ꓣꓳ ꓔꓯ ꓚꓬꓴ ꓙ ꓗꓷ ꓟ ꓙꓱ ꓟꓷꓽ ꓠꓷꓹ ꓝꓸ ꓒ ꓬꓲ-ꓡꓲ-ꓟꓲ ꓬꓲ-ꓫꓲ-ꓚꓰ ꓐꓴˍ ꓡꓰ ꓐꓰ ꓟꓷꓽ ꓠꓷꓹ ꓝꓸ ꓢꓴ ꓐꓴ ꓔꓯ ꓪꓴ-ꓢ ꓡꓰ ꓫꓸ ꓕꓱˍ ꓟ ꓙꓱ ꓬꓲ-ꓢꓷ-ꓡꓰ ꓞꓳ ꓫꓱꓽ ꓟꓽ ꓥ ꓟ ꓣꓴ-ꓕꓴ ꓔꓯ ꓪꓴ-ꓢ ꓬꓲ ꓡ ꓞꓳ ꓒꓱꓼ ꓡ ꓝꓲˍ ꓟ ꓙꓱ ꓕꓱ ꓟꓬ ꓟ ꓔꓯ ꓐꓳ ꓗꓷ ꓔ ꓟ ꓥ ꓡꓳ꓿ ꓪꓴ-ꓢ ꓡꓰ ꓬꓲꓻ ꓗꓷ ꓟ ꓟꓬꓱꓽ ꓮꓽ ꓙꓵ ꓔꓯ ꓐꓳ ꓔ ꓢꓲ ꓠꓬꓲ ꓬꓲ ꓪꓽ ꓞꓲꓼ ꓤ ꓡꓯꓹ ꓤ ꓐꓴ ꓔꓯ ꓝꓸ ꓢꓲ ꓟꓸ ꓖꓶ ꓠꓲꓹ ꓫꓵˍ ꓟ ꓠꓲꓹ ꓡꓶ ꓬꓲ ꓪꓽ ꓔꓯ ꓙꓳˍ ꓡꓳ꓿ ꓪꓴ-ꓢ ꓠꓬ ꓪꓽ ꓠꓬꓲˍ ꓡꓳ꓿ ꓠꓱ ꓠꓲꓹ ꓐꓲ ꓞꓹ ꓢꓲ ꓜꓲꓻˍ ꓟ ꓔꓱꓹˍ ꓟ ꓪꓴ-ꓢ ꓥ ꓟ ꓔꓯ ꓬꓲ ꓪꓽ ꓤ ꓠꓱ ꓐꓴ ꓔꓯ ꓢꓷꓸ ꓡꓰ ꓞꓲ ꓠꓲꓹ ꓫꓵˍ ꓟ ꓥ ꓡꓳ꓿ ꓢꓲꓽ ꓫꓬ ꓕꓳ ꓶ ꓕꓲ ꓗ ꓕꓲ ꓔꓳꓸ ꓗꓪ ꓠꓬ ꓪꓴ-ꓢ ꓠꓬ ꓬꓲ ꓡ ꓞꓳ ꓐꓴ ꓔꓯ ꓙꓳ ꓓꓴ ꓫꓸ ꓓꓴ ꓬꓲ ꓘꓶꓽ ꓗꓪ ꓐꓰ ꓚꓬꓴ ꓚ ꓟ ꓪꓽ ꓠꓬꓲ ꓢꓴ ꓜꓲꓻˍ ꓟ ꓪ ꓔꓲ ꓕꓲ ꓣꓳ ꓥ ꓟ ꓣꓳ ꓐꓴ ꓔꓯ ꓬꓲꓼ ꓠꓬꓲ ꓖꓶ ꓔ ꓡꓳ꓿ ꓝꓮꓲ ꓕꓲ ꓚꓱꓹ ꓗꓪ ꓠꓬ ꓪꓴ-ꓢ ꓠꓬ ꓬꓲ ꓤ ꓠꓱ ꓐꓴ ꓔꓯ ꓡꓳꓸ ꓚ ꓟ ꓜꓲꓻˍ ꓟ ꓐ ꓐ ꓕꓲ ꓣꓳ ꓥ ꓟ ꓣꓳ ꓔꓯ ꓬꓲꓼ ꓠꓬꓲ ꓖꓶ ꓔ ꓡꓳ꓿ ꓜꓲꓻˍ ꓟ ꓮ ꓣꓳ ꓡꓳ ꓒ ꓕꓲ ꓣꓳˍ ꓡꓰ ꓐꓰ ꓬꓲ ꓮ ꓣꓳ ꓜꓴ ꓔꓯ ꓡꓳꓸˍ ꓡꓳ꓿ ꓕꓱ ꓟ ꓮꓽ ꓙꓵ ꓠꓬ ꓘꓶꓽ ꓫꓵꓽ ꓡꓱ ꓗꓪ ꓔ ꓟ ꓥ ꓡꓳ꓿ ꓢꓲꓽ ꓫꓬ ꓕꓳ ꓶ ꓚꓱꓹ ꓗꓪ ꓐꓰ ꓘꓶꓽ ꓫꓵꓽ ꓡꓱ ꓚꓱꓹ ꓔꓯ ꓕꓱ ꓗꓪ ꓕꓲ ꓑ ꓠꓽ ꓢꓰꓽ ꓕꓴ ꓥꓳ꓿ ꓝꓮꓲ ꓕꓲ ꓠꓽ ꓗꓪ ꓝꓸ ꓢꓲ ꓠꓬꓲ ꓘꓶꓽ ꓫꓵꓽ ꓫꓵꓽ ꓚꓱꓹ ꓔꓯ ꓟꓳꓼ ꓠꓽ ꓠꓹ ꓓꓴ ꓬꓰ ꓡꓯ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓻ ꓫꓸ ꓟꓳ ꓪ꓿